ꓮꓽ ꓙꓵ ꓢꓴ ꓧꓪ ꓧꓪ ꓕꓲ ꓫꓵꓽ ꓠꓽ ꓘꓴ ꓗꓪ ꓧꓪ ꓟꓲ ꓦ ꓟ ꓓꓳꓽ ꓔꓯ ꓮ ꓪꓲ ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓔꓲ ꓒ ꓪ ꓔꓲ ꓡꓰ ꓟꓴ ꓔꓴˍ ꓟ ꓟꓴ ꓙꓴ ꓙꓲˍ ꓟ ꓔꓳꓹ ꓜꓳꓽ ꓡꓰˍ ꓟ ꓔꓴ ꓣꓴ ꓗꓲ ꓐꓰ ꓢꓲ ꓠꓲ ꓬꓰ ꓔꓯ ꓓꓴꓽ ꓙꓽ ꓢꓲ ꓬꓲꓻ ꓙ ꓓꓴ ꓥꓳ ꓐꓯˍ ꓟ ꓓꓳ꓿ ꓓꓳꓽ ꓫꓵꓽ ꓠꓬꓲ ꓥꓯ ꓦꓳ ꓡꓳ ꓪꓰ ꓢꓯꓸ ꓐꓬꓱꓽ ꓔꓯˍ ꓟ ꓣꓳ ꓗꓴꓷ ꓬꓰ ꓪꓰ ꓛꓬ ꓫꓵꓻ ꓡꓰˍ ꓟ ꓓꓳ꓿ ꓓꓳꓽ ꓫꓵꓽ ꓢ ꓥꓯ ꓲ-ꓓꓲ-ꓬ ꓗꓴꓷꓼ ꓔꓱꓹ ꓫꓵꓽ ꓟ-ꓓꓲ-ꓬ-ꓑ-ꓣꓲ-ꓓꓯ ꓗꓴꓷꓼ ꓫꓴ ꓗꓪ ꓪꓽ ꓘꓴ ꓦꓲ ꓮꓸ ꓔꓳ ꓐꓬ ꓡꓰˍ ꓟ ꓓꓳ꓿ ꓓꓳꓽ ꓫꓵꓽ ꓡꓲ ꓥꓯ ꓔꓲ ꓒ ꓪ ꓔꓲ ꓩ-ꓣꓷ-ꓢꓲ ꓥꓯ ꓠꓯ ꓞꓲꓼ ꓟꓸ ꓒ ꓟꓸ ꓟ ꓐꓴ ꓔꓯ ꓠꓲꓹ ꓟ ꓟꓽ ꓣꓳ ꓠꓹ ꓟ ꓢꓯꓼ ꓖꓶˍ ꓟ ꓓꓳ꓿ ꓓꓳꓽ ꓫꓵꓽ ꓥꓪ ꓠꓬ ꓟꓬ ꓟ ꓑ ꓫꓬꓼ 100 ꓣꓳ ꓟꓽ ꓞꓲ ꓟꓬꓱꓽ ꓬꓰ ꓔꓬ ꓟ ꓐꓽ ꓗꓸ ꓡꓳ ꓒꓱ ꓗꓪ ꓫꓬꓹ ꓔ ꓟ ꓦꓲ ꓐꓬꓱꓽ ꓙꓰ ꓢꓲ ꓟꓬ ꓟ ꓟꓬꓱꓽ ꓬꓰ ꓢꓴ ꓥꓪ ꓣꓳ ꓠꓽ ꓓꓴ ꓡꓰˍ ꓟ ꓓꓳ꓿ ꓓꓳꓽ ꓫꓵꓽ ꓛꓳ ꓠꓬ ꓟꓳꓸ ꓖꓴ ꓡꓳ ꓒꓱ ꓦ ꓐ ꓠ ꓐꓲ ꓘꓹ ꓗꓪ ꓪꓽ ꓘꓴ ꓦꓲ ꓫꓵꓼ ꓔꓯ ꓶꓼ ꓥꓳꓽ ꓙꓱꓽ ꓖꓶˍ ꓟ ꓓꓳ꓿ ꓓꓳꓽ ꓫꓵꓽ ꓕꓲ ꓠꓬ ꓔꓲ ꓒ ꓪ ꓔꓲ ꓡꓰ ꓟꓴ ꓔꓴˍ ꓟ ꓟꓴ ꓙꓴ ꓙꓲˍ ꓟ ꓔꓳꓹ ꓜꓳꓽ ꓡꓰˍ ꓟ ꓔꓴ ꓣꓴ ꓗꓲ ꓐꓰ ꓢꓲ ꓠꓲ ꓬꓰ ꓔꓯ ꓓꓴꓽ ꓙꓽ ꓢꓲ ꓬꓲꓻ ꓙ ꓓꓴ ꓥꓳ ꓐꓯˍ ꓟ ꓓꓳ꓿ 206 ꓠꓬꓲ ꓕꓯ ꓟꓴ ꓓꓴ ꓡꓰ ꓓꓴ ꓔꓳꓹ ꓜꓳꓽ ꓡꓰˍ ꓟ ꓔꓴ ꓣꓴ ꓗꓲ ꓐꓰ ꓢꓲ ꓠꓲ ꓬꓰ ꓐꓱ ꓶ ꓬꓲꓻ ꓙ ꓠꓹ ꓟ ꓐꓯ ꓗꓳ꓿ ꓕꓱ ꓡꓱ ꓗꓷ ꓓꓳ ꓗꓸ ꓠꓯ 9 ꓠꓬꓲ ꓘꓴꓽ ꓗꓪ ꓫꓵꓻ ꓡꓰ ꓢꓴ 41000 ꓣꓳ ꓛꓲ ꓙꓳˍ ꓡꓳ ꓐꓰ ꓐꓯˍ ꓡꓳ꓿ ꓡ ꓞꓳ ꓮꓽ ꓟꓬꓹ ꓔꓬ ꓖꓴ ꓦꓲ ꓟꓽ ꓙꓳ ꓕꓱ ꓡꓱ ꓫꓸ ꓔꓬ ꓟ ꓥ ꓡꓳ꓿ ꓔꓴ ꓣꓴ ꓗꓲ ꓗꓴꓷꓼ ꓲ-ꓢꓲ-ꓗꓷ-ꓓ-ꓣ ꓗꓪ ꓮꓽ ꓟꓲ ꓕꓯ ꓛꓲ ꓡꓰ ꓓꓴ ꓙꓽ ꓖꓶ ꓔ ꓟ ꓬꓲꓻ ꓙˍ ꓟ ꓶꓻ ꓙꓰ ꓡꓰ MSC ꓮ-ꓣ-ꓡꓲ-ꓬ ꓥꓯ ꓠꓲꓽ ꓑꓳꓸ ꓗꓪ ꓐꓰ ꓠꓽ ꓢ ꓠꓬꓲ ꓠꓯ ꓕꓯ ꓪꓴꓸ ꓔꓴ ꓡ ꓟ ꓥ ꓡꓳ꓿ ꓲ-ꓓꓲ-ꓬ ꓗꓴꓷꓼ ꓙꓵꓽ ꓪꓴꓽ ꓢꓴ ꓐꓴ ꓐꓰ ꓠꓱꓸ ꓐꓯꓼ ꓬꓲꓻ ꓙ ꓢꓴ ꓜꓴ NGO ꓗꓪ ꓐꓰ ꓬꓲꓻ ꓙ ꓠꓹ ꓟ ꓑꓽ ꓑꓸ ꓮ ꓟꓴ ꓠꓯꓸ ꓗꓪ ꓐꓰ ꓗ ꓓꓲ ꓠꓯ ꓗꓳ ꓣꓯ ꓙꓳ ꓢꓲ ꓘꓰ ꓡꓰ ꓙꓰ ꓖꓶ ꓡ ꓟ ꓶꓻ ꓙꓰ ꓡꓰ ꓗꓪ ꓞꓹ ꓢꓰꓼ ꓚꓬꓹ ꓓꓴ ꓙ ꓕꓲ ꓟꓶ ꓐꓹ ꓟ ꓥ ꓡꓳ꓿ ꓢꓲ-ꓡꓲ-ꓬ ꓗꓴꓷꓼ ꓫꓵꓽ ꓪꓴꓽ ꓑꓶꓸ ꓓꓴ ꓟꓯꓼ ꓘꓰꓹ ꓑꓬ ꓢꓴ ꓑ ꓫꓬꓼ 60000 ꓛꓲ ꓙꓳ ꓔꓬ ꓢꓲ ꓮ ꓟꓶ ꓟꓴꓽ ꓓꓴ ꓡꓰˍ ꓟ ꓑꓶꓸ ꓓꓴ ꓡ ꓞꓳ ꓮꓽ ꓟꓬꓹ ꓠꓬ ꓠꓲꓹ ꓫꓸ ꓟꓬ ꓫꓸ ꓓꓴ ꓔꓳꓹ ꓜꓳꓽ ꓔꓬ ꓡꓳ ꓐꓰ ꓢꓷ ꓪ ꓡꓳ꓿ ꓓꓳ ꓫꓵꓽ ꓠꓬꓲ ꓥꓯ ꓦꓳ ꓡꓳ ꓪꓰ ꓢꓰꓹ ꓐꓬꓱꓽ ꓔꓬ ꓟ ꓣꓳ ꓗꓴꓷ ꓬꓰ ꓪꓰ ꓛꓬ ꓫꓵꓻ ꓡꓰ ꓟ ꓓꓳ꓿ ꓮ-ꓟꓰ-ꓣꓲ-ꓗꓷ ꓗꓴꓷꓼ ꓗꓪ ꓟꓲ ꓓꓳ ꓙꓳ ꓢꓴ ꓟꓳ-ꓓꓷ ꓐꓰ ꓦꓳ ꓡꓳ ꓪꓰ ꓢꓰꓹ ꓐꓬꓱꓽ ꓔꓬ ꓟ ꓣꓳ ꓗꓴꓷ ꓪꓰ ꓛꓬ ꓠꓽ ꓢ ꓠꓴ ꓕꓯ ꓠꓽ ꓢꓲ ꓫꓵꓻ ꓡꓰꓳ ꓐꓰ ꓢꓷ ꓪ ꓡꓳ꓿ ꓬꓲ ꓥꓯ 82 ꓘꓳꓼ ꓡꓳ ꓡꓰ ꓟ ꓥ ꓡꓳ꓿ 1996 ꓘꓳꓼ ꓕꓯ 1 million BC ꓢꓰꓹ ꓐꓬꓱꓽ ꓗꓪ ꓐꓰ ꓞꓳ ꓤ ꓮ ꓟꓬ ꓢꓷꓸ ꓡꓰ ꓢꓲ 1974 ꓘꓳꓼ ꓗꓪ ꓥ ꓟꓲ The Three Musketeers ꓢꓰꓹ ꓐꓬꓱꓽ ꓗꓪ ꓐꓰ ꓮꓽ ꓘꓶꓸ ꓓꓻ ꓟ ꓡꓲ ꓫꓴ ꓪ ꓡꓰ ꓟ ꓥ ꓡꓳ꓿ ꓬꓲ ꓥꓯ ꓢꓰꓹ ꓐꓬꓱꓽ ꓔꓯ ꓟ ꓡꓰ ꓟꓽ ꓞꓲ ꓟꓴꓽ ꓖꓪ ꓖꓪ ꓟ ꓮꓽ ꓗ ꓗꓹ ꓟ ꓗꓪ ꓥ ꓟꓲ ꓮꓽ ꓘꓶꓸ ꓓꓻ ꓢꓴ ꓕꓲ ꓣꓳ ꓥ ꓡꓳ ꓐꓰ ꓢꓷ ꓪ ꓡꓳ꓿ ꓓꓳ ꓫꓵꓽ ꓢ ꓥꓯ ꓲ-ꓓꓲ-ꓬ ꓗꓴꓷꓼ ꓔꓱꓹ ꓫꓵ ꓟ-ꓓꓲ-ꓬ-ꓑ-ꓣꓲ-ꓓꓯ ꓗꓴꓷꓼ ꓫꓴ ꓗꓪ ꓪꓽ ꓘꓴ ꓦꓲ ꓮꓸ ꓔꓳ ꓐꓬ ꓡꓰ ꓟ ꓓꓳ꓿ ꓲ-ꓓꓲ-ꓬ ꓗꓴꓷꓼ ꓔꓱꓹ ꓫꓵ ꓟ-ꓓꓲ-ꓬ-ꓑ-ꓣꓲ-ꓓꓯ ꓗꓴꓷꓼ ꓫꓴ ꓠ-ꓟ-ꓓ-ꓐꓴ-ꓣ ꓗꓪ 2 ꓦ 12 ꓠꓬꓲ ꓠꓽ 8 ꓠꓬꓲ ꓕꓯ ꓡ ꓞꓳ ꓕꓲ ꓜꓴ ꓡꓰ ꓪꓽ ꓘꓴ ꓦꓲ ꓠꓬꓲ ꓟꓳ ꓒꓲꓼ ꓗꓪ ꓐꓰ ꓓꓴꓽ ꓙꓰ ꓢꓲ ꓠꓬꓲ ꓪꓽ ꓘꓴ ꓦꓲ ꓔꓯ ꓮꓸ ꓔꓳ ꓛꓴ ꓠꓹ ꓟ ꓢꓯꓼ ꓕꓴ ꓗꓷꓳ ꓐꓰ ꓢꓷ ꓪ ꓡꓳ꓿ ꓙꓳ ꓪ ꓙꓳ ꓢꓴ ꓐꓴ ꓡꓰ ꓫꓵꓽ ꓪꓴ ꓕꓱ ꓟ ꓔꓯ ꓛꓳ ꓗꓲ ꓑꓳ ꓣ ꓟꓴꓽ ꓗꓪ ꓙꓳˍ ꓟ ꓪꓽ ꓘꓴ ꓦꓲ ꓗꓪ ꓠꓽ 8 ꓠꓬꓲ ꓕꓯ ꓒꓬꓱꓼ ꓗꓷꓳ ꓐꓰ ꓢꓷ ꓙ ꓟꓳ ꓙ ꓔ ꓡꓳ꓿ ꓟꓯꓼ ꓪꓴ ꓥ ꓟꓲ ꓡ ꓞꓳ ꓖꓳ ꓕꓲ ꓜꓴ ꓔꓯ ꓧꓪ ꓠꓹ ꓟ ꓟꓲ ꓢꓯꓼ ꓕꓴ ꓔꓬ ꓡꓳ꓿ ꓙꓳ ꓪ ꓙꓳ ꓢꓴ ꓐꓴ ꓡꓰ ꓠꓽ ꓠꓬꓲ ꓚ ꓠꓬꓲ ꓔ ꓟ ꓗꓪ ꓠꓬ ꓡ ꓞꓳ ꓕꓲ ꓜꓴ ꓥꓯ ꓪꓽ ꓘꓴ ꓦꓲ ꓠꓬꓲ ꓟꓳ ꓒꓲꓼ ꓗꓪ ꓟ ꓢꓲ ꓖ ꓗ ꓔ ꓟ ꓔꓯ ꓣꓳ ꓦ ꓗꓷ ꓢꓲ ꓪꓽ ꓘꓴ ꓦꓲ ꓘꓴꓽ ꓗꓪ ꓐꓰ ꓮꓸ ꓔꓳ ꓛꓴ ꓠꓹ ꓟ ꓢꓯꓼ ꓕꓴ ꓔꓬ ꓡꓳ ꓐꓰ ꓢꓷ ꓪ ꓡꓳ꓿ ꓪꓽ ꓘꓴ ꓕꓳ ꓶ ꓑꓷ ꓐꓰ ꓠꓲꓸ ꓐꓯ ꓐꓴ ꓔꓯ ꓥ ꓟꓲ ꓮꓸ ꓔꓳ ꓐꓬ ꓗꓷꓳ ꓐꓰ ꓢꓷ ꓪ ꓡꓳ꓿ ꓮꓸ ꓔꓳ ꓐꓬ ꓗꓸ ꓟ ꓪꓽ ꓘꓴ ꓦꓲ ꓥꓯ ꓟ-ꓓꓲ-ꓬ-ꓑ-ꓣꓲ-ꓓꓯ ꓗꓴꓷꓼ ꓫꓴ ꓗꓪ ꓟ ꓠ-ꓟ-ꓓ-ꓑꓴ-ꓣ ꓘꓰ-ꓢꓲ-ꓡ-ꓘꓹ-ꓜꓴ ꓢꓴ-ꓓ-ꓪ ꓞꓳ ꓘꓹ ꓗꓪ ꓙꓳˍ ꓟ ꓥ ꓢꓲ ELCL ꓐꓰ ꓙꓻ ꓡꓰ ꓧꓳꓹ ꓔ ꓟ ꓥ ꓡꓳ ꓐꓰ ꓢꓷ ꓪ ꓡꓳ꓿ ꓪꓽ ꓘꓴ ꓦꓲ ꓔꓯ ꓛꓰꓹ ꓗꓷ ꓢꓴ ꓕꓲ ꓧꓳꓽ ꓔꓯ ꓙꓳ ꓪ ꓙꓳ ꓢꓴ ꓐꓴ ꓡꓰ ꓙꓵꓽ ꓗ ꓓꓽ ꓟ ꓠꓽ ꓐ 2 ꓦ 95 ꓗꓪ ꓐꓰ ꓐꓯ ꓟꓴ ꓔ ꓟ ꓥ ꓢꓲ ꓬꓲ ꓪꓽ ꓔꓯ ꓣꓳ ꓟꓶ ꓠꓹ ꓟ ꓐꓱ ꓶ ꓟꓯꓼ ꓜꓴ ꓮꓽ ꓟꓬꓹ ꓝꓲ ꓡꓯꓼ ꓧꓳ ꓔ ꓡꓳ ꓐꓰ ꓮ ꓣꓱꓽ ꓬꓲ ꓓꓳ ꓗꓪ ꓐꓰ ꓔ ꓡꓳ꓿ ꓓꓳ ꓫꓵꓽ ꓡꓲ ꓥꓯ ꓔꓲ ꓒ ꓪ ꓔꓲ ꓩ-ꓣ-ꓠ-ꓢꓲ ꓥꓯ ꓠꓯ ꓞꓲꓼ ꓟꓸ ꓒ ꓟꓸ ꓟ ꓐꓴ ꓔꓯ ꓠꓲꓹ ꓟ ꓟꓽ ꓣꓳ ꓠꓹ ꓟ ꓢꓯꓼ ꓖꓶˍ ꓟ ꓓꓳ꓿ 2 ꓦ 10 ꓠꓬꓲ 2023 ꓗꓳ ꓕꓯ ꓔꓲ ꓒ ꓪ ꓔꓲ ꓩ-ꓣ-ꓢꓲ ꓥꓯ ꓪꓰ-ꓔꓲ-ꓗꓷ ꓗꓪ ꓙꓳˍ ꓟ ꓠꓯ ꓞꓲꓼ ꓦꓲ ꓗꓪ ꓟꓬꓱꓽ ꓬꓰ ꓔꓬ ꓟ ꓠꓯ ꓞꓲꓼ ꓟꓸ ꓒ ꓟꓸ ꓟ ꓐꓴ ꓔꓯ ꓠꓴ ꓪꓽ ꓥꓯ ꓠꓻ ꓢꓴ ꓒꓬꓽ ꓢꓴ ꓐꓴ ꓐꓰ ꓒ ꓕꓲ ꓗꓪ ꓔꓬ ꓢꓲ ꓠꓬꓲ ꓙ ꓫꓬꓹ ꓖꓶ ꓠꓹ ꓟ ꓥ ꓡꓳ꓿ ꓠꓻ ꓢꓴ ꓒꓬꓽ ꓢꓴ ꓐꓴ ꓔꓯ ꓠꓻ ꓫꓬꓹ ꓖꓶˍ ꓟ ꓙꓵꓹ ꓕꓯ ꓠꓲꓹ ꓟ ꓕꓽ ꓣꓳ ꓐꓰ ꓢꓯꓼ ꓖꓶ ꓗꓷ ꓡꓳ ꓐꓰ ꓢꓷ ꓪ ꓡꓳ꓿ ꓔꓲ ꓒ ꓪ ꓔꓲ ꓥꓯ ꓕꓲ ꓘꓳꓼ ꓘꓴꓽ ꓗꓪ ꓠꓻ ꓢꓴ ꓐꓴ ꓮꓽ ꓙꓵ ꓔꓯ ꓢꓯꓼ ꓖꓶ ꓠꓹ ꓟ ꓢꓲꓽ ꓫꓬ ꓕꓳ ꓶ ꓝꓲ ꓠꓬ ꓝꓲ ꓓꓴ ꓡꓴꓽ ꓘꓹ ꓡꓰ ꓐꓳ ꓔ ꓟ ꓢꓲꓽ ꓫꓬ ꓕꓳ ꓶ ꓗꓪ ꓐꓰ ꓙꓽ ꓟ ꓢ-ꓟ-ꓡꓲ-ꓬ ꓡ ꓞꓳ ꓕꓲ ꓣꓳ ꓡꓰ ꓫꓸ ꓕꓱˍ ꓟ ꓠꓴ ꓬꓲ ꓔꓯ ꓡꓳꓸ ꓙ ꓠꓬꓲ ꓙ ꓐꓯˍ ꓟ ꓐꓯ ꓘꓶ ꓥ ꓡꓳ ꓐꓰ ꓐꓯˍ ꓡꓳ꓿ ꓔꓲ ꓒ ꓪ ꓔꓲ ꓡꓰ ꓢꓯꓼ ꓖꓶˍ ꓟ ꓠꓬ ꓣꓳ ꓢꓲ ꓒꓽ ꓬꓰ-ꓢꓴ ꓠꓬ ꓣꓳ ꓔꓯ ꓮꓽ ꓘꓶꓸ ꓛꓲ ꓠꓲꓹ ꓠꓴˍ ꓟ ꓥ ꓡꓳ꓿ ꓖꓳ ꓡꓱ ꓥ ꓟ ꓪꓴꓸ ꓠꓬꓲ ꓣꓳ ꓔꓯ ꓫꓵꓻ ꓗꓪ ꓛꓲ ꓠꓲꓹ ꓠꓴˍ ꓟ ꓥ ꓡꓳ꓿ ꓢꓲ ꓒꓽ ꓬꓰ-ꓢꓴ ꓠꓬ ꓫꓵꓻ ꓗꓪ ꓐꓰ ꓝꓮꓲ ꓢꓯꓸ ꓬꓲꓼ ꓡ ꓟ ꓕꓲ ꓙꓵꓹ ꓗꓪ ꓥ ꓟꓲ ꓣꓳ ꓔꓯ ꓡꓳꓸ ꓙ ꓔ ꓙꓽˍ ꓡꓳ ꓐꓰ ꓐꓯ ꓖꓶˍ ꓡꓳ꓿ ꓝꓮꓲ ꓔꓲ ꓒ ꓪ ꓔꓲ ꓡꓰ ꓫꓸ ꓢꓴ ꓟꓶ ꓢꓴ ꓐꓴ ꓡꓰ ꓐꓯˍ ꓟ ꓢꓯꓼ ꓔꓯ ꓠꓽ ꓠꓹ ꓓꓴ ꓬꓰ ꓡꓯ꓿ ꓝꓮꓲ ꓣꓳ ꓥꓯ ꓣꓱꓽ ꓞ ꓔꓬ ꓢꓴ ꓐꓴ ꓔꓯ ꓪꓽ ꓢꓳꓹ ꓐ ꓠꓲꓽ ꓐꓰ ꓫꓸ ꓕꓱ ꓖꓶ ꓢꓲ ꓢꓯꓼ ꓖꓶ ꓪꓽ ꓖꓶ ꓘꓶ ꓗꓪ ꓐꓰ ꓡꓯꓼ ꓫꓴ ꓖꓶ ꓓꓻˍ ꓡꓳ ꓐꓰ ꓐꓯ ꓖꓶˍ ꓡꓳ꓿ꓓꓳꓽ ꓫꓵꓽ ꓥꓪ ꓠꓬ ꓟꓬ ꓟ ꓑ ꓫꓬꓼ ꓕꓲ ꓦ ꓣꓳ ꓟꓽ ꓞꓲ ꓟꓬꓱꓽ ꓬꓰ ꓔꓬ ꓟ ꓐꓽ ꓗꓸ ꓡꓳ ꓒꓱ ꓗꓪ ꓫꓬꓹ ꓔ ꓟ ꓦꓲ ꓐꓱꓽ ꓙꓰ ꓢꓲ ꓟꓬ ꓟ ꓟꓬꓱꓽ ꓬꓰ ꓢꓴ ꓥꓪꓽ ꓣꓳ ꓠꓻ ꓓꓴ ꓡꓰˍ ꓟ ꓓꓳ꓿ ꓓꓳꓽ ꓫꓵꓽ ꓥꓪ ꓔꓯ ꓝꓸ ꓢꓲ ꓐꓯ ꓑꓶ ꓩꓴ ꓡ ꓥꓳ꓿ ꓟꓬ ꓟ ꓑ ꓫꓬꓼ ꓕꓲ ꓦ ꓣꓳ ꓟꓽ ꓞꓲ ꓟꓬꓱꓽ ꓬꓰ ꓔꓬ ꓟ ꓐꓽ ꓗꓸ ꓡꓳ ꓒꓱ ꓗꓪ ꓫꓬꓹ ꓔ ꓟ ꓦꓲ ꓥꓯ 2 ꓦ 10 ꓠꓬꓲ ꓠꓬꓲ ꓕꓯ ꓐꓱꓽ ꓙꓰˍ ꓟ ꓑꓶꓸ ꓓꓴ ꓟꓬ ꓟ ꓟꓬꓱꓽ ꓬꓰ ꓢꓴ ꓥꓪꓽ ꓣꓳ ꓠꓻ ꓓꓴ ꓡꓰꓳ ꓐꓰ ꓕꓯꓸ ꓓꓳꓽ ꓗꓪ ꓐꓯ ꓟꓴ ꓖꓶ ꓔ ꓡꓳ ꓐꓰ ꓢꓷ ꓪ ꓡꓳ꓿ ꓐꓽ ꓗꓸ ꓡꓳ ꓒꓱ ꓪꓴꓸ ꓕꓯꓸ ꓓꓵ ꓣ ꓢꓳ ꓦꓲ ꓙ ꓖꓴ ꓗꓪ ꓫꓬꓹ ꓔ ꓟ ꓐꓲ-ꓡꓲ-ꓬ ꓗꓷ ꓡꓯꓸ ꓦꓲ ꓫꓬꓹ ꓢꓴ ꓐꓴ ꓡꓰ ꓫꓬꓹ ꓔ ꓟ ꓦꓲ ꓐꓱꓽ ꓡꓰ ꓢꓲ ꓟꓬ ꓟ ꓑ ꓫꓬꓼ ꓐꓰ ꓕꓲ ꓪꓽ ꓟꓬꓱꓽ ꓬꓰ ꓢꓴ ꓮꓽ ꓙꓵ 130 ꓣꓳ ꓟꓽ ꓞꓲ ꓟꓬꓱꓽ ꓬꓰ ꓔꓬ ꓕꓯ ꓦꓲ ꓐꓱꓽ ꓡꓰ ꓟ ꓥ ꓡꓳ ꓐꓰ ꓢꓷ ꓪ ꓡꓳ꓿ ꓒꓲꓼ ꓬꓰ ꓟꓶꓽ ꓬꓰ ꓢꓴ ꓟꓽ ꓙꓳ ꓟꓲ ꓟꓬ ꓟ ꓟꓬꓱꓽ ꓬꓰ ꓢꓴ ꓥꓪꓽ ꓣꓳ ꓠꓬ ꓪꓴꓸ ꓓꓴ ꓗꓪ ꓠꓻ ꓓꓴ ꓡꓰ ꓢꓲ ꓠꓻ ꓓꓴ ꓠꓬ ꓮꓽ ꓘꓶꓸ ꓟꓽ ꓪꓴꓽˍ ꓟ ꓥ ꓡꓳ ꓐꓰ ꓢꓷ ꓪ ꓡꓳ꓿ ꓫꓬꓹ ꓔꓬ ꓟ ꓦꓲ ꓐꓱꓽ ꓡꓰ ꓟ ꓪꓴꓸ ꓠꓬꓲ ꓗꓳꓸ ꓗꓪ ꓙꓵꓽ ꓪ ꓙꓳ ꓢꓴ ꓐꓴ ꓡꓰ ꓦꓲ ꓫꓬꓹ ꓔꓬ ꓟ ꓔꓯ ꓠꓽ ꓗꓷ ꓝꓲ ꓢꓲ ꓦ ꓐ ꓕꓲ ꓟ ꓘꓴꓽ ꓗꓪ ꓙꓵꓽ ꓪ ꓙꓳ ꓢꓴ ꓐꓴ ꓡꓰ ꓢꓷꓸ ꓙ ꓟꓳ ꓙ ꓔ ꓟ ꓟꓬꓱꓽ ꓘꓴꓽ ꓗꓪ ꓟꓬꓱꓽ ꓬꓰ ꓢꓴ ꓠꓻ ꓓꓴ ꓟꓽ ꓓꓴ ꓡꓰ ꓠꓹ ꓟ ꓚꓱꓹ ꓔꓯ ꓦ ꓐ ꓕꓲ ꓟ ꓘꓴꓽ ꓗꓪ ꓖ ꓛꓳ ꓐ ꓡ ꓕꓯ ꓢꓲ ꓡꓰ ꓦꓲ ꓔꓯ ꓝꓸ ꓢꓲ ꓫꓬꓹ ꓠꓹ ꓟ ꓐꓯ ꓔ ꓡꓳ ꓐꓰ ꓢꓷ ꓪ ꓡꓳ꓿ ꓓꓳꓽ ꓫꓵꓽ ꓛꓳꓼ ꓠꓬ ꓟꓳꓸ ꓖꓳ ꓡꓳ ꓒꓱ ꓦ ꓐ ꓠ ꓐꓲ ꓘꓹ ꓗꓪ ꓪꓽ ꓘꓴ ꓦꓲ ꓫꓵꓼ ꓔꓯ ꓶꓼ ꓥꓳꓽ ꓙꓱꓽ ꓖꓶˍ ꓟ ꓓꓳ꓿ ꓟꓳꓸ ꓖꓳ ꓡꓳ ꓒꓱ ꓦ ꓐ ꓠ ꓐꓲ ꓘꓹ ꓗꓪ ꓡꓳꓹ ꓬꓲ ꓟ 2023 ꓘꓳꓼ 2 ꓦ ꓟ 12 ꓠꓬꓲ ꓕꓯ ꓢ ꓣꓳ ꓕꓲ ꓖꓳ ꓓꓱ ꓪꓴ-ꓢ ꓪꓽ ꓘꓴ ꓦꓲ ꓫꓵꓼ ꓔꓯ ꓶꓼ ꓥꓳꓽ ꓙꓱꓽ ꓖꓶˍ ꓟ ꓑꓮꓲ ꓐꓰ ꓡꓳ ꓓꓲ ꓟꓹ ꓟ ꓟ-ꓡꓲ-ꓬ ꓬꓸ ꓘꓴꓽ ꓫꓵꓼ ꓒꓴ ꓑꓮꓲ ꓔꓯ ꓧꓪꓸ ꓧꓪꓸ ꓐꓰ ꓬꓲꓻ ꓡꓳꓹ ꓬꓴ ꓐꓰ ꓢꓷ ꓪ ꓡꓳ꓿ ꓑꓮꓲ ꓟꓲ ꓢ ꓔꓯ ꓥꓯ ꓡ ꓫꓴꓸ ꓢ ꓞꓲ ꓠ ꓔꓲ ꓒ ꓓꓽ ꓡꓴꓽ ꓗꓸ ꓣꓳ ꓗꓷ ꓡꓰ ꓧꓳꓽ ꓪꓴꓽ ꓟꓴ ꓢꓲ ꓠꓲ ꓬꓲꓻ ꓗꓷꓳ ꓐꓰ ꓢꓷ ꓪ ꓡꓳ꓿ ꓪꓽ ꓘꓴ ꓦꓲ ꓫꓵꓼ ꓔꓯ ꓶꓼ ꓥꓳꓽ ꓙꓱꓽ ꓖꓶˍ ꓟ ꓑꓮꓲ ꓗꓪ ꓦ ꓐ ꓠ ꓐꓲ ꓘꓹ ꓐꓰ ꓠꓱꓸ ꓐꓯꓼ ꓘꓹ ꓮꓽ ꓟꓬꓹ ꓗꓪ ꓐꓰ ꓙꓲ-ꓢꓴ ꓢꓲ ꓤ ꓮꓽ ꓟꓬꓹ ꓔ ꓡ ꓢꓲ ꓠꓬꓲ ꓑꓮꓲ ꓔꓯ ꓗꓸ ꓛꓲ ꓛꓲ ꓬꓲꓻ ꓗꓷꓳ ꓐꓰ ꓢꓷ ꓪ ꓡꓳ꓿ ꓛꓳ ꓢꓴ ꓠꓽ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓠꓬ ꓚꓬꓴ ꓢꓲ ꓔ ꓠꓽ ꓣꓳ ꓟ ꓥ ꓡꓳ꓿